ꓮꓽ ꓙꓵ ꓢꓲ ꓔꓯ ꓙꓲˍ ꓟ ꓠꓯ ꓠꓯ ꓐꓯ ꓢꓲ ꓠꓲ ꓮꓽ ꓙꓵ ꓢꓲ ꓔꓯ ꓧꓪꓸ ꓧꓪ ꓐꓯ ꓠꓲꓹ ꓫꓵ ꓪ ꓟꓳ꓿ ꓘꓳ ꓫꓵꓼ ꓟ ꓜꓲꓽ ꓪ ꓕꓲ ꓙꓰ ꓗ ꓡ ꓢꓲ ꓠꓲ ꓘꓳ ꓫꓵꓼ ꓕꓲ ꓧꓪ ꓕꓯ ꓡꓲ ꓢꓴ ꓗꓷ ꓠꓬ ꓣꓳ ꓘꓴ ꓢꓴ ꓛꓳ ꓒꓯꓹ ꓐꓴ ꓗꓷ ꓠꓬ ꓕꓲ ꓬꓲ ꓪ ꓠꓲ ꓮꓽ ꓘꓶꓸ ꓗꓹ ꓛꓲ ꓪ ꓮꓽ ꓘꓶꓸ ꓫꓸ ꓟꓳ ꓟꓳ꓿ ꓮ ꓡꓯ ꓕꓲ ꓕꓲ ꓧꓪ ꓟ ꓗꓪ ꓢꓴ ꓐꓯ ꓪ ꓡꓰ ꓮꓽ ꓘꓶꓸ ꓠꓲꓹ ꓘꓪ ꓫꓵ ꓓꓴ ꓠꓽ ꓠꓲ ꓟꓴꓽ ꓖꓪ ꓗꓪ ꓚꓴ ꓬꓲ ꓠꓻ ꓓꓴ ꓗꓪ ꓚꓴ ꓔ ꓫꓵ ꓗꓪ ꓚꓴ ꓕꓲ ꓫꓵꓽ ꓫꓵ ꓗꓪ ꓚꓴ ꓠꓽ ꓠꓴ ꓡꓰ ꓠꓬ ꓟꓶ ꓡ ꓫꓵ ꓓꓰ ꓓꓽ ꓖꓴ ꓕꓲ ꓔꓯ ꓟꓶ ꓡ ꓫꓵ ꓓꓰ ꓟꓶ ꓡ ꓫꓵ ꓓꓰ ꓐꓯ ꓠꓴ ꓟꓴꓽ ꓖꓪ ꓗꓪ ꓚꓴ ꓮꓽ ꓘꓶꓸ ꓐ ꓙꓽ ꓠꓬ ꓤ ꓠꓴ ꓕꓯ ꓡꓰ ꓪꓴꓸ ꓡꓰ ꓡ ꓐꓯ ꓖꓶ ꓬꓲ ꓑꓲꓽ ꓟ ꓟꓽ ꓟꓳꓻ ꓪ ꓢꓲ ꓠꓲꓹ ꓘꓪ ꓟꓽ ꓫꓵ ꓠꓬꓲ ꓠꓴ ꓗꓪ ꓕꓲ ꓧꓪ ꓗꓪ ꓠꓽ ꓠꓲ ꓠꓲꓹ ꓘꓪ ꓒ ꓫꓵ ꓔꓲ ꓪꓴꓸ ꓡꓰ ꓗꓷ ꓪ꓿ ꓪꓴꓸ ꓡꓰ ꓠꓲ ꓪꓴ-ꓢ ꓔꓯ ꓗꓷ ꓫꓸ ꓟꓳ ꓟꓳ ꓕꓯ ꓪꓴꓸ ꓗꓪ ꓛꓲ ꓕꓯ ꓠꓽ ꓠꓲ ꓕꓲ ꓦ ꓘꓳ ꓑꓮꓲ ꓕꓲ ꓕꓲ ꓟ ꓗꓪ ꓜꓲ ꓪ ꓕꓽ ꓠꓲ ꓮꓽ ꓘꓶꓸ ꓓꓵꓽ ꓙ ꓢꓲ ꓪꓴ-ꓢ ꓔꓯ ꓫꓸ ꓟꓳ ꓐꓯ ꓓꓴ ꓠꓽ ꓠꓲ ꓖꓪ ꓖꓸ ꓡ ꓟꓲ ꓕꓲ ꓛꓱꓽ ꓟ ꓖꓶ ꓕꓲ ꓙꓳ ꓕꓽ ꓠꓲ ꓠꓲ ꓶꓼ ꓫꓴ ꓥꓳ ꓟꓲ ꓢꓴ ꓟ ꓟꓶ ꓡ ꓫꓵ ꓓꓰ ꓚꓴ ꓕꓲ ꓝꓲ ꓩꓴ ꓫꓵ ꓟꓶ ꓡ ꓫꓵ ꓓꓰ ꓟꓲ ꓫꓵ ꓗꓪ ꓚꓴ ꓝꓲ ꓩꓴ ꓫꓵ ꓗꓷ ꓕꓽ ꓠꓽ ꓠꓲ ꓖꓳ ꓗꓪ ꓚꓴ ꓕꓲ ꓚ ꓟ ꓟꓲ ꓬꓲ ꓢꓴ ꓪꓴ ꓕꓲ ꓚ ꓕꓲ ꓚ ꓕꓲ ꓚ ꓞꓳ ꓪ ꓟꓯꓹ ꓪꓴꓽ ꓗꓪ ꓗꓷ ꓢꓲ ꓠꓲ ꓮꓽ ꓟꓯꓹ ꓪꓴꓽ ꓗꓪ ꓖꓸ ꓡ ꓟꓵꓽ ꓗꓪ ꓖꓶ ꓡꓰ ꓛꓲ ꓖꓶ ꓪ꓿ ꓪꓴꓸ ꓕꓽ ꓠꓲ ꓪꓴꓸ ꓟ ꓮ ꓟꓶ ꓬꓲ ꓠꓽ ꓕꓽ ꓠꓲ ꓮꓽ ꓓꓲ ꓒ ꓗꓳ ꓡꓳ ꓗꓪ ꓖꓶ ꓣꓳ ꓙꓲ ꓘꓴ ꓞꓳ ꓙꓳ ꓖꓶ ꓪ꓿ ꓟꓲ ꓫꓵ ꓟꓲ ꓞꓳ ꓪꓴꓽ ꓘꓴ꓾ ꓛꓬ ꓘꓴ ꓟ ꓞꓳ ꓪꓴꓽ ꓘꓴ꓿ ꓮ ꓡꓯ ꓢꓲ ꓠꓲ ꓙꓳ ꓮ ꓢ ꓟ ꓗꓪ ꓟꓲ ꓣꓲ ꓐꓬꓱ ꓫꓵ ꓞꓳ ꓪꓴꓽ ꓘꓴ ꓗꓪ ꓙꓳ ꓖꓶ꓿ ꓮ ꓡꓯ ꓕꓽ ꓞꓽ ꓮ ꓘꓹ ꓞꓳ ꓪꓴꓽ ꓘꓴ ꓗꓪ ꓮ ꓡꓯ ꓮ ꓟꓬꓹ ꓘꓹ ꓛꓲ ꓗꓪ ꓡꓰ ꓙꓳ ꓖꓶ꓿ ꓮ ꓡꓯ ꓕꓲ ꓡꓰ ꓕꓲ ꓕꓱ ꓕꓱ ꓟ ꓡꓰ ꓠꓹ ꓗꓹ ꓕꓽ ꓠꓽ ꓠꓲ ꓬꓲ ꓢꓲ ꓢꓶ ꓗꓳ ꓡꓳ ꓡ ꓟ ꓕꓲ ꓦ ꓘꓴ ꓗꓪ ꓞꓳ ꓟꓳꓽ ꓠꓬꓲꓽ ꓫꓵ ꓓꓵꓽ ꓓꓳ ꓡ ꓢꓴ ꓟ ꓠꓲ ꓢꓯꓼ ꓗꓷ ꓩꓴ ꓡ ꓓꓴ ꓟ ꓢꓯꓼ ꓒꓴ ꓡ ꓓꓴ ꓟ ꓠꓽ ꓠꓲ ꓬꓲ ꓢꓲ ꓢꓶ ꓟ ꓖꓪ ꓕꓲ ꓟꓴ ꓛꓱ ꓖꓶ ꓟ ꓑꓶꓸ ꓓꓴ ꓠꓲ ꓪꓴꓸ ꓡꓰ ꓫꓵ ꓔꓯ ꓓꓵꓽ ꓙ ꓓꓵꓽ ꓙ ꓢꓲ ꓠꓲ ꓪꓴ-ꓢ ꓔꓯ ꓫꓸ ꓟꓴ ꓐꓯ ꓓꓴ ꓪꓴꓸ ꓡꓰ ꓑꓶꓸ ꓓꓽ ꓟ ꓪꓴꓸ ꓡꓰ ꓬꓲ ꓪꓽ ꓢꓲ ꓕꓲ ꓧꓶ ꓟ ꓠꓽ ꓠꓲ ꓪꓴꓸ ꓡꓰ ꓠꓲꓹ ꓘꓪ ꓒ ꓫꓵ ꓪꓴꓸ ꓗꓷ ꓪ ꓐꓯ ꓓꓴ ꓟꓳꓻ ꓓꓽ ꓢꓲ ꓕꓲ ꓗꓪ ꓡꓳꓽ ꓟꓲ ꓕꓲ ꓛꓱ ꓗꓪ ꓥ ꓠꓬꓲ ꓧꓶ ꓟꓲ ꓕꓲ ꓛꓱ ꓗꓪ ꓕꓯ ꓟꓲ ꓕꓲ ꓛꓱ ꓗꓪ ꓮ ꓟꓶ ꓠꓴ ꓪꓽ ꓡꓰ ꓕꓲ ꓞꓹ ꓗꓴ ꓐꓳ ꓬꓲ ꓔꓬ ꓓꓴ ꓕꓲ ꓟ ꓚꓵ ꓔꓯ ꓐꓯ ꓗꓹ ꓕꓽ ꓠꓽ ꓠꓲ ꓮ ꓡꓯ ꓟꓴꓽ ꓗꓪ ꓦꓲ ꓗꓪ ꓖꓰ ꓢꓲ ꓛꓳ ꓒꓯꓹ ꓮ ꓘꓶꓸ ꓕꓲ ꓕꓲ ꓡꓰ ꓟꓬꓽ ꓡ ꓟ ꓑꓶꓸ ꓓꓴ ꓮ ꓘꓶꓸ ꓪꓴꓸ ꓡꓰ ꓪꓴ-ꓢ ꓔꓯ ꓫꓸ ꓟꓴ ꓐꓯ ꓓꓴ ꓟ ꓟꓳ ꓪꓴꓸ ꓡꓰ ꓑꓶꓸ ꓓꓽ ꓟ ꓪꓴꓸ ꓡꓰ ꓗꓷ ꓪ꓿ ꓪꓴꓸ ꓡꓰ ꓕꓲ ꓗꓪ ꓬꓲ ꓟꓶꓽ ꓗꓪ ꓥ ꓥ ꓟꓶꓽ ꓥ ꓥ ꓐꓯ ꓪ ꓡꓰ ꓙꓵꓻ ꓕꓲ ꓕꓲ ꓟꓽ ꓟ ꓗꓪ ꓖꓶ ꓕꓯ ꓡꓰ ꓮ ꓟꓸ ꓒ ꓠꓲ ꓮ ꓚ ꓐꓳ ꓬꓲ ꓐꓽ ꓓꓰ ꓓꓳ ꓡ ꓦ ꓣꓳ ꓠꓲ ꓕꓯ ꓟꓽ ꓓꓶꓽ ꓕꓲ ꓖꓲ ꓢꓲ ꓡꓯ ꓟ ꓐꓱ ꓠꓲ ꓪꓴꓸ ꓡꓰ ꓕꓯ ꓟꓽ ꓓꓶꓽ ꓕꓲ ꓕꓲ ꓬꓲ ꓗꓷ ꓠꓬꓲ ꓒꓴ ꓧꓳꓽ ꓡ ꓢꓲ ꓠꓲ ꓕꓲ ꓟꓲ ꓟꓲ ꓗꓪ ꓛꓲ ꓟꓲ ꓟꓲ ꓕꓲ ꓕꓲ ꓠꓬꓲ ꓗꓪ ꓠꓲ ꓣꓳ ꓮꓽ ꓙꓵ ꓢꓲ ꓕꓯ ꓪꓴꓸ ꓡꓰ ꓮ ꓟꓲ ꓟꓶ ꓘꓶꓽ ꓮꓽ ꓚꓳ ꓡꓰ ꓜꓲ ꓡꓯꓽ ꓘꓳ ꓪ ꓫꓸ ꓕꓱ ꓡꓯꓽ ꓘꓳ ꓪ ꓠꓯ ꓮꓽ ꓘꓶ ꓪꓴꓸ ꓡꓰ ꓪꓴ-ꓢ ꓔꓯ ꓖꓶ ꓫꓸ ꓟꓳ ꓐꓯ ꓓꓴ ꓙꓳ ꓥ ꓟꓳ꓿ ꓮ ꓡꓯ ꓕꓲ ꓕꓲ ꓙꓵꓽ ꓟ ꓕꓲ ꓢꓯꓸ ꓤ ꓣꓳ ꓬꓲ ꓙꓵꓽ ꓢꓲ ꓒ ꓘꓶꓽ ꓫꓵꓽ ꓔꓯ ꓟꓳꓸ ꓡꓰ ꓟꓸ ꓒ ꓠꓲ ꓖꓶ ꓐꓯ ꓡꓯ꓿ ꓬꓲ ꓙꓵꓽ ꓟ ꓠꓴ ꓔꓲ ꓣꓳ ꓡꓯꓼ ꓢꓲ ꓐꓯ ꓐꓱ ꓠꓲ ꓬꓲ ꓪꓴꓸ ꓟꓽ ꓟ ꓔꓯ ꓟꓳꓸ ꓕꓲ ꓢꓯꓸ ꓤ ꓪꓴꓸ ꓡꓰ ꓣꓳ ꓪꓴꓸ ꓡꓰ ꓓꓴꓽ ꓙꓽ ꓠꓴ ꓥꓳ ꓐꓯ ꓠꓴ꓿ ꓮ ꓡꓯ ꓪꓴ-ꓢ ꓔꓯ ꓬꓲ ꓮ ꓡꓲ ꓫꓵꓽ ꓬꓲ ꓚꓰꓼ ꓪꓽ ꓠꓬꓲˍ ꓟ ꓪꓴ-ꓢ ꓮ ꓡꓲ ꓫꓵꓽ ꓥ ꓟꓳ ꓬꓲ ꓟꓲꓽ ꓕꓲ ꓕꓲ ꓟ ꓟ ꓔꓯ ꓣꓳ ꓞꓳ ꓤ ꓟꓲ ꓠꓯ ꓞꓳ ꓤ ꓢꓯꓼ ꓟꓬ ꓝꓸ ꓟꓶ ꓓꓴ ꓬꓲ ꓑꓶꓸ ꓓꓽ ꓟ ꓬꓲ ꓠꓲ ꓮ ꓡꓲ ꓙꓽ ꓖꓶ ꓢ ꓡꓲ ꓬꓲ ꓗꓷ ꓟ ꓔꓯ ꓓꓵꓽ ꓙꓽ ꓢꓲ ꓠꓲ ꓟꓲ ꓟꓲ ꓫꓸ ꓟꓴ ꓐꓯ ꓢꓲ ꓢꓲ ꓒ ꓘꓶꓽ ꓫꓵꓽ ꓗꓪ ꓣꓳ ꓡꓰ ꓕꓲ ꓡꓬ ꓓꓵꓽ ꓙꓰ ꓠꓹ ꓟ ꓐꓱ ꓶ ꓡꓰ ꓕꓲ ꓢꓯꓸ ꓤ ꓙꓻ ꓡꓯꓽ ꓘꓳ ꓓꓴ ꓥꓳ ꓟꓳ꓿ ꓮ ꓠꓽ ꓠꓲ ꓬꓳ-ꓦ ꓕꓳ ꓶ 19 ꓕꓱ 30 ꓝꓲꓸ ꓗꓪ ꓐꓯ ꓕꓽ ꓠꓽ ꓠꓲ ꓬꓲꓻ ꓓꓳ ꓡꓰ ꓪ ꓐꓯ ꓠꓴ ꓢꓲ ꓒꓽ ꓬꓰ-ꓢꓴ ꓠꓲ ꓪꓴꓸ ꓡꓰ ꓘꓴꓻ ꓡꓯꓼ ꓐꓳ ꓔꓶꓸ ꓓꓴ ꓙꓳ꓿ ꓮ ꓡꓲ ꓕꓲ ꓘꓶꓽ ꓟ ꓠꓲ ꓬꓲ ꓠꓲ ꓫꓵꓽ ꓘꓶꓽ ꓘꓴ ꓗꓷ ꓟ ꓬꓲ ꓘꓴꓻ ꓛꓳ ꓘꓶꓽ ꓕꓲ ꓘꓶꓽ ꓟ ꓪꓴꓸ ꓡꓰ ꓗꓷ ꓬꓰ꓿ ꓮ ꓡꓲ ꓢꓲ ꓠꓲ ꓝꓲ ꓓꓴ ꓒꓳ-ꓡꓳ ꓠꓲ ꓬꓲ-ꓩꓴ-ꓢꓴ ꓕꓳ ꓶ 1 ꓕꓱ 4 ꓝꓲꓸ ꓟ ꓗꓪ ꓐꓯ ꓕꓽ ꓠꓽ ꓠꓲ ꓠꓴ ꓪꓽ ꓔꓯ ꓠꓽ ꓠꓲ ꓙꓲ ꓫꓬꓹ ꓟ ꓓꓰ ꓖꓴ ꓟꓽ ꓙꓳ ꓟ ꓞꓳ ꓤ ꓒꓬꓱꓼ ꓡ ꓠꓹ ꓟ ꓠꓽ ꓠꓲ ꓟꓵ ꓟ ꓔꓶꓸ ꓟꓲ ꓟ ꓔꓶꓸ ꓕꓯ ꓡꓰ ꓠꓴ ꓪꓽ ꓔꓯ ꓢꓲ ꓚꓰꓸ ꓔꓳꓸ ꓫꓵꓽ ꓥ ꓪ ꓐꓯ ꓠꓲꓹ ꓗꓪ ꓖꓴ ꓡꓰ ꓐꓯ ꓦꓴ ꓓꓰ ꓘꓶ ꓙꓳ꓿ ꓮ ꓠꓽ ꓠꓲ ꓟꓵ ꓟ ꓔꓶꓸ ꓟꓲ ꓟ ꓔꓶꓸ ꓕꓯ ꓡꓰ ꓢꓲ ꓚꓰꓸ ꓔꓳꓸ ꓫꓵꓽ ꓥ ꓐꓯ ꓕꓽ ꓠꓽ ꓠꓲ ꓥ ꓚꓲ ꓛꓬ ꓓꓵꓽ ꓙꓽ ꓗꓹ ꓠꓬꓲ ꓓꓴ ꓟ ꓠꓽ ꓠꓲ ꓟꓲ ꓠꓯ ꓕꓲ ꓕꓲ ꓟꓽ ꓟ ꓟꓴꓽ ꓗꓪ ꓗꓪ ꓗꓴ ꓜꓽ ꓙꓳ ꓓꓴ ꓕꓽ ꓙꓲ ꓟ ꓠꓽ ꓠꓲ ꓪꓴ-ꓢ ꓠꓲ ꓚꓰꓼ ꓡ ꓓꓴ ꓟ ꓠꓽ ꓠꓲ ꓣꓳ ꓑꓶꓸ ꓓꓴ ꓪ ꓐꓷ ꓐꓯ ꓠꓴ ꓡꓰ ꓙꓽ ꓟꓶ ꓪ꓿ ꓮ ꓕꓯ ꓠꓽ ꓣꓳ ꓑꓶꓸ ꓓꓴ ꓟꓲ ꓠꓯ ꓞꓳ ꓤ ꓑꓶꓸ ꓓꓴ ꓔꓲ ꓟꓽ ꓥ ꓐꓯ ꓠꓲ ꓬꓲ ꓚꓰꓼ ꓟꓽ ꓛꓵ ꓫꓵꓽ ꓥꓳ ꓐꓯ ꓠꓴ ꓟꓳ ꓡꓰ ꓠꓲ ꓮ ꓡ ꓠꓴ ꓖꓶ ꓟꓳ ꓟꓲ ꓪ ꓬꓰ ꓮ ꓡꓲ ꓛꓳꓽ ꓗꓹ ꓢꓲ ꓗꓴ ꓜꓽ ꓡꓯꓼ ꓡꓯꓼ ꓔ ꓕꓽ ꓥ ꓡꓯ ꓮ ꓡ ꓠꓬꓲ ꓗꓪ ꓕꓲ ꓠꓬꓲ ꓗꓪ ꓠꓬꓲ ꓠꓬꓲ ꓕꓲ ꓡꓰ ꓙꓳ ꓠꓴ ꓟ ꓥ ꓑꓶꓸ ꓓꓴ ꓪꓴ-ꓢ ꓬꓲ ꓚꓰꓼ ꓦꓴ ꓫꓬꓼ ꓐꓷ ꓐꓯ ꓠꓴ ꓠꓴ ꓖꓶ ꓡꓰ ꓓꓵꓽ ꓙꓽ ꓓꓴ ꓬꓲ ꓡꓯ ꓪꓴꓸ ꓡꓰ ꓙꓽ ꓟꓶ꓿ ꓮ ꓕꓯ ꓠꓲ ꓟꓵ ꓟ ꓔꓶꓸ ꓟꓲ ꓟ ꓔꓶꓸ ꓕꓯ ꓡꓰ ꓞꓳ ꓤ ꓐꓱ ꓞꓳ ꓤ ꓟ ꓔꓯ ꓡꓰ ꓚꓰꓼ ꓓꓴ ꓪꓴꓸ ꓡꓰ ꓪꓴ-ꓢ ꓠꓲ ꓣꓳ ꓔꓯ ꓢꓲ ꓚꓰꓸ ꓦꓴ ꓫꓵꓽ ꓥ ꓪꓴꓸ ꓡꓰ ꓐꓯ꓿ ꓪꓴꓸ ꓡꓰ ꓣꓳ ꓠꓬꓹ ꓐ ꓡ ꓓꓴ ꓟ ꓠꓽ ꓠꓲ ꓬꓲ ꓚꓰ ꓪꓴꓸ ꓕꓳ ꓟ ꓗꓪ ꓠꓹ ꓗꓹ ꓖꓶ ꓕꓽ ꓠꓽ ꓠꓲ ꓮꓽ ꓘꓶꓸ ꓪꓴꓸ ꓡꓰ ꓓꓵꓽ ꓙꓽ ꓟꓶ ꓓꓴ ꓙꓳ ꓟ ꓥ꓿ 1 ꓕꓱ 3 ꓝꓲꓸ ꓟ ꓗꓪ ꓚꓱꓸ ꓠꓽ ꓠꓲ ꓬꓲ ꓚꓰ ꓪꓴꓸ ꓕꓳ ꓗꓪ ꓕꓲ ꓚ ꓖꓴ ꓕꓲ ꓚ ꓪꓴ-ꓢ ꓠꓲ ꓮ ꓡꓲ ꓙꓽ ꓖꓶ ꓡ ꓠꓴ ꓪ꓿ ꓬꓲ ꓪꓴꓸ ꓕꓲ ꓩꓴ ꓟ ꓗꓪ ꓠꓽ ꓠꓲ ꓮ ꓡꓲ ꓙꓽ ꓖꓶ ꓦ ꓐꓯ ꓠꓽ ꓠꓲ ꓕꓲ ꓙꓳ ꓕꓽ ꓠꓲ ꓪꓴ-ꓢ ꓠꓲ ꓬꓲ ꓪꓴꓸ ꓕꓲ ꓙꓳ ꓟ ꓗꓪ ꓠꓽ ꓬꓲ ꓩꓴ ꓡ ꓪꓴ ꓕꓯ ꓠꓬꓲ ꓟꓳꓻ ꓓꓴ ꓟ ꓚꓰꓼ ꓩꓴ ꓡꓳ ꓡꓰ ꓐꓯ꓿ ꓠꓬꓲ ꓟꓳꓻ ꓓꓴ ꓟ ꓡꓯꓼ ꓗꓷ ꓕꓽ ꓠꓽ ꓠꓲ ꓠꓬꓲ ꓠꓬꓲ ꓕꓲ ꓠꓬꓲ ꓟ ꓗꓪ ꓠꓽ ꓠꓲ ꓬꓲ ꓠꓲ ꓮ ꓡꓲ ꓡꓳ ꓪ ꓮ ꓡꓲ ꓡꓳ ꓪ ꓐꓯ ꓕꓯ ꓠꓲ ꓬꓲ ꓙꓬ ꓟ ꓠꓲ ꓟꓵꓽ ꓟ ꓕꓲ ꓒꓯꓼ ꓩꓴ ꓡ ꓪ ꓡꓰ ꓐꓯ꓿ ꓠꓬꓲ ꓠꓬꓲ ꓕꓲ ꓠꓬꓲ ꓟ ꓮ ꓡꓲ ꓠꓲ ꓢ ꓠꓬꓲ ꓕꓲ ꓠꓬꓲ ꓟ ꓠꓽ ꓠꓲ ꓠꓬꓲ ꓟꓵꓽ ꓪꓴꓽ ꓗꓷ ꓠꓴ ꓠꓲ ꓟꓴꓽ ꓗꓪ ꓗꓷ ꓪ ꓟꓶ ꓥ꓿ ꓟꓲ ꓪꓴꓽ ꓗꓷ ꓪ꓿ ꓮ ꓠꓽ ꓠꓲ ꓢ ꓠꓬꓲ ꓕꓲ ꓠꓬꓲ ꓟ ꓠꓲ ꓬꓲꓻ ꓙꓬ ꓕꓲ ꓟ ꓟ ꓗꓪ ꓕꓲ ꓧꓶꓸ ꓬꓲ ꓠꓲ ꓟꓲ ꓠꓯ ꓪꓴꓸ ꓟ ꓟ ꓗꓪ ꓟꓵꓽ ꓩꓴ ꓓꓳ ꓡ ꓠ ꓬꓲ ꓢꓲ ꓠꓲ ꓬꓲꓻ ꓙꓬ ꓬꓲ ꓡꓳ ꓐꓱ ꓮ ꓕꓯ ꓢꓲ ꓕꓲ ꓞꓳ ꓤ ꓔꓬ ꓐ ꓡ ꓠ ꓟꓵꓽ ꓩꓴ ꓪꓴꓸ ꓡꓰ ꓢ ꓠꓬꓲ ꓕꓲ ꓠꓬꓲ ꓟ ꓗꓪ ꓠꓲ ꓠꓲ ꓪꓴꓸ ꓡꓰ ꓙꓽ ꓖꓶ ꓩꓴ ꓡꓳ ꓐꓯ꓿ ꓪꓴꓸ ꓑꓶꓸ ꓓꓴ ꓚꓬ ꓟ ꓔꓯ ꓟꓳꓸ ꓐꓯ ꓠꓽ ꓠꓬꓲ ꓐꓱ ꓓꓻ ꓟ ꓪꓴꓸ ꓡꓰ ꓙꓳ ꓫꓵꓽ ꓥꓳ ꓢꓯꓼ ꓕꓳ ꓗꓪ ꓢ ꓠꓬꓲ ꓪꓴꓸ ꓟ ꓟ ꓗꓪ ꓠꓽ ꓠꓲ ꓚꓰꓼ ꓓꓴ ꓪꓴꓸ ꓡꓰ ꓗꓷ ꓪ꓿ ꓮ ꓡꓲ ꓠꓲ ꓪꓴꓸ ꓕꓲ ꓟ ꓟ ꓗꓪ ꓗꓷ ꓕꓽ ꓠꓲ ꓦꓲ ꓕꓲ ꓦꓲ ꓫꓬꓹ ꓕꓽ ꓚꓵ ꓫꓴꓽ ꓓꓴ ꓟ ꓟꓯꓹ ꓫꓵ ꓜꓲ ꓜꓲ ꓟ ꓐꓰ ꓕꓲ ꓡꓰ ꓡꓲ ꓠꓬꓲ ꓕꓲ ꓠꓬꓲ ꓗꓪ ꓚꓳ ꓠꓲ ꓪꓴ-ꓢ ꓚꓵ ꓫꓴꓽ ꓓꓴ ꓟꓲ ꓓꓽ ꓟ ꓬꓰ ꓩꓴ ꓡ ꓪ꓿ ꓮ ꓡꓲ ꓠꓲ ꓮ ꓬꓰ ꓩꓴ ꓡ ꓪ ꓕꓽ ꓠꓲ ꓟꓵꓽ ꓪꓴꓽ ꓗꓪ ꓠꓬꓲ ꓟꓵꓽ ꓪꓴꓽ ꓕꓲ ꓗꓹ ꓓꓴ ꓡꓯꓼ ꓡꓯꓼ ꓟ ꓗꓪ ꓪꓴ-ꓢ ꓠꓲ ꓚꓵ ꓫꓴꓽ ꓡ ꓓꓴ ꓠꓲ ꓡꓲ ꓠꓬꓲ ꓕꓲ ꓠꓬꓲ ꓟ ꓗꓪ ꓠꓽ ꓠꓲ ꓜꓲ ꓡꓲ ꓟꓶ ꓜꓲ ꓡꓲ ꓠꓹ ꓗꓹ ꓓꓴ ꓕꓱ ꓕꓲ ꓗꓪ ꓚꓵ ꓫꓴꓽ ꓦ ꓪ ꓡꓰ ꓥꓳ ꓡꓯ꓿ ꓟꓲ ꓟꓲ ꓦ ꓐ ꓗꓴ ꓜꓲ ꓕꓲ ꓩꓴ ꓡꓰ ꓕꓲ ꓩꓴ ꓟ ꓡꓲ ꓠꓬꓲ ꓕꓲ ꓠꓬꓲ ꓟ ꓗꓪ ꓚꓵ ꓫꓴꓽ ꓩꓴ ꓡ ꓪ꓿ ꓮ ꓡꓲ ꓠꓲ ꓥꓪ ꓠꓬꓲ ꓕꓲ ꓠꓬꓲ ꓟ ꓥꓪ ꓠꓬꓲ ꓕꓲ ꓠꓬꓲ ꓟ ꓗꓪ ꓠꓽ ꓥ ꓕꓯ ꓠꓲ ꓬꓲ ꓡꓳ ꓐꓱ ꓬꓲ ꓡꓳ ꓐꓱ ꓬꓲ ꓫꓴ ꓫꓴ ꓟ ꓗꓪ ꓖꓶ ꓢꓯꓸ ꓫꓵ ꓫꓬ ꓙꓲ ꓙꓳ ꓡ ꓠ ꓥꓪ ꓠꓬꓲ ꓕꓲ ꓠꓬꓲ ꓟ ꓬꓲ ꓡꓳ ꓐꓱ ꓠꓬ ꓪꓴꓸ ꓟ ꓗꓷ ꓚꓰ ꓩꓴ ꓡ ꓪ ꓡ ꓢꓲ ꓠꓲ ꓟꓵꓽ ꓗꓪ ꓗꓴ ꓕ ꓐꓳ ꓢꓲ ꓜꓲ ꓗꓪ ꓖꓴ ꓕ ꓐꓳ ꓮ ꓚꓳ ꓗ ꓠ ꓙꓱ ꓚꓳ ꓗ ꓠ ꓪꓴꓸ ꓟ ꓖꓶ ꓥꓪ ꓠꓬꓲ ꓕꓲ ꓠꓬꓲ ꓟ ꓪꓴ-ꓢ ꓚꓰ ꓩꓴ ꓡ ꓪ ꓡꓯ ꓛꓳ ꓠꓬꓲ ꓕꓲ ꓠꓬꓲ ꓟ ꓔꓯ ꓠꓲ ꓕꓲ ꓡꓰ ꓟꓵꓽ ꓟꓲ ꓠꓯ ꓟꓵꓽ ꓩꓴ ꓟꓲ ꓩꓴ ꓟ ꓗꓪ ꓠꓬꓲ ꓗ ꓝꓲ ꓓꓴ ꓧꓪ ꓜꓽ ꓐꓬ ꓜꓽ ꓕꓲ ꓫꓵꓽ ꓫꓵꓽ ꓟ ꓦ ꓙꓳ ꓚꓰ ꓩꓴ ꓡ ꓢꓲ ꓛꓳ ꓠꓬꓲ ꓕꓲ ꓠꓬꓲ ꓟ ꓮ ꓟꓶ ꓡ ꓢꓲ ꓟꓳ ꓟꓯꓼ ꓕꓲ ꓟ ꓟ ꓗꓪ ꓠꓽ ꓠꓲ ꓦ ꓙꓳ ꓫꓵꓽ ꓟ ꓙꓽ ꓖꓶ ꓓꓳ ꓐꓯ ꓕꓽ ꓠꓯ ꓠꓲ ꓞꓳ ꓜꓽ ꓬꓲ ꓒꓬꓱꓽ ꓔꓯ ꓔꓯ ꓢꓲ ꓠꓲ ꓠꓴ ꓡꓰ ꓥ ꓔꓯ ꓚꓰ ꓩꓴ ꓡꓳ꓿ ꓮ ꓡꓳ ꓟ ꓠ ꓗꓹ ꓕꓽ ꓠꓽ ꓠꓲ ꓮ ꓢꓳ ꓟꓵꓽ ꓟ ꓔꓶ ꓟꓲ ꓟ ꓔꓶ ꓕꓯ ꓡꓰ ꓚꓰ ꓐꓯ ꓓꓴ ꓢꓲ ꓚꓰ ꓦ ꓐꓯ ꓓꓴ ꓟ ꓠꓽ ꓠꓲ ꓦ ꓙꓳ ꓟ ꓠꓽ ꓠꓲ ꓣꓳ ꓐꓱ ꓶ ꓙꓽ ꓖꓶ ꓦꓴ ꓫꓵ꓿ ꓪꓴꓸ ꓡꓰ ꓠꓲ ꓟꓲ ꓟꓲ ꓕꓲ ꓕꓲ ꓠꓬꓲ ꓟ ꓗꓪ ꓛꓲ ꓪꓴꓸ ꓟ ꓔꓯ ꓓꓵꓽ ꓙꓽ ꓗꓹ ꓢꓲ ꓠꓲ ꓪꓴ-ꓢ ꓔꓯ ꓓꓳꓹ ꓟꓴ ꓗꓹ ꓓꓴ ꓫꓱꓸ ꓖꓶ ꓗꓹ ꓓꓴ ꓪꓴꓸ ꓕꓲ ꓟ ꓟ ꓪꓴ-ꓢ ꓡꓯꓼ ꓟꓲ ꓟ ꓔꓯ ꓢꓳ ꓗꓹ ꓓꓴ ꓞꓳ ꓙ ꓟ ꓠꓽ ꓠꓬ ꓮ ꓠꓬꓲ ꓢꓳ ꓡꓰ ꓢꓳ ꓖꓴ ꓟꓽ ꓓ꓿ ꓟꓲ ꓠꓯ ꓟ ꓔꓯ ꓮ ꓠꓬꓲ ꓔꓱꓹ ꓢꓳ ꓡꓰ ꓢꓳ ꓖꓴ ꓟꓽ ꓓ ꓥꓳ ꓡꓯ꓿ ꓓꓵꓽ ꓙꓽ ꓗꓹ ꓕꓲ ꓢꓶꓽ ꓗꓪ ꓙꓳ ꓟꓲ ꓠꓯ ꓕꓲ ꓢꓶꓽ ꓗꓪ ꓙꓳ ꓗꓴꓸ ꓕꓲ ꓢꓶꓽ ꓗꓪ ꓓꓶꓽ ꓮ ꓠꓬꓲ ꓛꓲ ꓟꓲ ꓠꓯ ꓟ ꓮ ꓠꓬꓲ ꓛꓲ ꓶꓻ ꓟꓲ ꓟꓲ ꓗꓪ ꓛꓲ ꓢꓷꓸ ꓠꓲ ꓙꓳ ꓒ ꓪꓴꓸ ꓡꓰ ꓢꓳ ꓠꓬꓹ ꓡꓰ ꓢꓳ ꓠꓬꓹ ꓗꓴ ꓜꓲ ꓟꓽ ꓧꓪ ꓟꓶ ꓫꓵꓽ ꓡꓰ ꓙꓳ꓿ ꓮ ꓠꓽ ꓠꓲ ꓬꓲ ꓠꓲ ꓚꓰꓼ ꓐꓯ ꓕꓽ ꓞꓳ ꓤ ꓕꓲ ꓜꓶ ꓖꓳ ꓕꓲ ꓜꓶ ꓢꓳ ꓗꓽ ꓝꓲ ꓠ ꓟꓲ ꓠꓯ ꓕꓲ ꓢꓶꓽ ꓠꓲ ꓖꓳ ꓕꓲ ꓢꓶꓽ ꓟꓵꓽ ꓗꓪ ꓟ ꓔꓯ ꓟꓳꓸ ꓐꓯ ꓕꓽ ꓠꓽ ꓠꓲ ꓣꓳ ꓓꓵꓽ ꓖꓶ ꓓꓵꓽ ꓙꓽ ꓖꓴ ꓟꓽ ꓓ ꓪꓴ ꓟ ꓥ꓿ ꓪꓴꓸ ꓟ ꓑꓶꓸ ꓓꓴ ꓮ ꓡꓲ ꓘꓲ ꓡꓳ ꓟꓲ ꓔꓯ ꓗꓪ ꓚꓳ ꓟꓽ ꓥ ꓥ ꓡꓯꓼ ꓬꓰ ꓐꓯ ꓢꓲ ꓠꓲ ꓪꓴꓸ ꓡꓰ ꓮꓸ ꓔꓳꓸ ꓢꓯꓼ ꓗꓪ ꓚꓳ ꓟ ꓔꓯ ꓪꓴꓸ ꓡꓰ ꓙ ꓢꓲ ꓠꓲ ꓪꓴꓸ ꓡꓰ ꓫꓵꓽ ꓮꓸ ꓔꓳꓸ ꓢꓯꓼ ꓕꓲ ꓢꓯꓸ ꓗꓷ ꓟ ꓗꓪ ꓠꓬ ꓶꓻ ꓕꓶꓻ ꓡ ꓓꓴ ꓟ ꓔꓯ ꓪꓴꓸ ꓟ ꓔꓯ ꓢꓪꓽ ꓢꓲ ꓠꓲ ꓕꓲ ꓘꓳꓼ ꓟ ꓖꓶ ꓠꓬ ꓡ ꓕꓽ ꓠꓲ ꓪꓴꓸ ꓟ ꓠꓬ ꓶꓻ ꓛꓲ ꓔꓶ ꓡ ꓓꓴ ꓟ ꓔꓯ ꓢꓪꓽ ꓢꓲ ꓠꓲ ꓕꓲ ꓠꓬ ꓦ ꓘꓳꓼ ꓮꓸ ꓔꓳꓸ ꓘꓳꓼ ꓐꓯ ꓢꓲ ꓠꓲ ꓟꓲ ꓠꓯ ꓕꓲ ꓕꓲ ꓢꓶꓽ ꓟ ꓗꓪ ꓚꓳ ꓗꓪ ꓕꓲ ꓗ ꓟ ꓗꓪ ꓠꓽ ꓠꓲ ꓮꓸ ꓔꓳꓸ ꓕꓲ ꓠꓬ ꓦ ꓘꓳꓼ ꓐꓯ ꓢꓲ ꓠꓲ ꓪꓴꓸ ꓡꓰ ꓪꓽ ꓠꓲ ꓪꓴꓸ ꓡꓰ ꓔꓯ ꓢꓲ ꓢꓳꓼ ꓢꓲ ꓠꓲ ꓪꓴꓸ ꓡꓰ ꓢꓳꓺ ꓠꓴ ꓢꓳ ꓚꓱꓹ ꓟ ꓮ ꓠꓽ ꓠꓲ ꓕꓲ ꓢꓶꓽ ꓢꓶꓽ ꓟ ꓪꓴꓸ ꓠꓽ ꓠꓲ ꓬꓲ ꓪꓽ ꓠꓲ ꓐꓯ ꓓꓴ ꓠꓲ ꓗꓴꓸ ꓜ ꓕꓲ ꓕꓲ ꓢꓶꓽ ꓟ ꓠꓽ ꓠꓲ ꓒ ꓕꓲ ꓕꓲ ꓢꓶꓽ ꓟ ꓠꓲ ꓟꓲꓽ ꓟꓲ ꓠꓬꓲ ꓟꓽ ꓟ ꓥꓳ ꓐꓯ꓿ ꓪꓴꓸ ꓠꓽ ꓠꓬꓲ ꓪꓽ ꓕꓲ ꓔꓱꓹ ꓕꓲ ꓜꓲ ꓠꓬꓲ ꓜꓲ ꓠꓬꓲ ꓡꓯꓼ ꓓꓴ ꓟ ꓠꓲ ꓟꓲꓽ ꓟꓲ ꓠꓬꓲ ꓟ ꓮꓸ ꓔꓳꓸ ꓒꓱ ꓔꓱꓹ ꓡꓯꓼ ꓠꓬꓲ ꓓꓴ ꓟ ꓙꓳ ꓙꓳ ꓥ ꓪ ꓪꓴꓸ ꓡꓰ ꓐꓯ ꓓꓴ ꓟ ꓪꓴꓸ ꓠꓽ ꓠꓲ ꓪꓴꓸ ꓔꓱꓹ ꓪꓴꓸ ꓡꓰ ꓫꓵꓽ ꓕꓲ ꓔꓱꓹ ꓔꓯ ꓟꓳꓸ ꓐꓯ ꓐꓯ ꓡꓰ ꓟꓵꓽ ꓪꓴꓽ ꓔꓯ ꓟꓳꓸ ꓐꓯ ꓐꓯ ꓡꓰ ꓕꓲ ꓟ ꓣꓳ ꓟꓵꓽ ꓪꓴꓽ ꓕꓲ ꓟ ꓟ ꓘꓴꓽ ꓓꓰꓽ ꓠꓬ ꓟꓵꓽ ꓪꓴꓽ ꓕꓲ ꓕꓲ ꓟ ꓟ ꓓꓯꓽ ꓢꓲ ꓗꓪ ꓖꓯ ꓡꓯꓸ ꓢꓲ ꓐꓯ ꓢꓲ ꓠꓲ ꓮꓽ ꓟꓯꓹ ꓔꓱꓹ ꓪꓴꓸ ꓡꓰ ꓪꓽ ꓧꓪ ꓟꓶ ꓓꓴ ꓟ ꓪꓴꓸ ꓑꓶꓸ ꓓꓴ ꓚꓰꓼ ꓕꓲ ꓠꓬꓲ ꓙꓳ ꓮꓸ ꓔꓳꓸ ꓢꓯꓼ ꓕꓶꓸ ꓠꓬꓲ ꓓꓴ ꓪꓴꓸ ꓠꓬꓲ ꓕꓶꓸ ꓪꓴꓸ ꓠꓬꓲ ꓪꓽ ꓠꓬꓲ ꓕꓶꓸ ꓠꓬꓲ ꓓꓴ ꓟ ꓟꓲ ꓠꓯ ꓟꓽ ꓕꓲ ꓛꓲ ꓡ ꓫꓵꓽ ꓡꓰ ꓙꓳ ꓢ ꓐꓯ꓿ ꓕꓲ ꓧꓶꓸ ꓧꓶꓸ ꓣ-ꓫꓲ-ꓬ ꓠꓲ ꓗꓳ ꓟ ꓕꓲ ꓢꓲ ꓧꓪ ꓟꓳꓻ ꓣꓳ ꓟ ꓐꓯ ꓠꓲ ꓥ ꓡꓯ꓿ ꓪꓴꓸ ꓡꓰ ꓠꓲꓹ ꓢꓯꓼ ꓓꓳ ꓡ ꓥ ꓡꓯ꓿ ꓕꓲ ꓧꓶꓸ ꓠꓲ ꓗꓪ ꓮ-ꓟꓷ-ꓣꓲ-ꓗ ꓒ ꓠꓲ ꓢꓯꓸ-ꓓꓲ-ꓢꓲ ꓠꓲ ꓗꓴ ꓜꓽ ꓕꓲ ꓢꓲ ꓧꓪ ꓟꓳꓻ ꓟ ꓐꓯ ꓓꓴ ꓟ ꓮ ꓕꓯ ꓠꓲ ꓪꓴꓸ ꓟ ꓬꓲ ꓪꓽ ꓠꓲ ꓐꓯ ꓕꓯ ꓠꓲ ꓚꓰꓼ ꓕꓲ ꓠꓬꓲ ꓮꓸ ꓔꓳꓸ ꓢꓯꓼ ꓡ ꓠꓬꓲ ꓓꓴ ꓟ ꓟꓲ ꓟꓲ ꓕꓲ ꓠꓬꓲ ꓟ ꓗꓪ ꓢꓲ ꓕꓲ ꓠꓬꓲ ꓔꓴ ꓘꓳꓼ ꓬꓲ ꓐꓽ ꓢꓲ ꓣꓳ ꓟꓲ ꓠꓯ ꓗꓪ ꓕꓲ ꓛꓲ ꓡ ꓟ ꓑꓶꓸ ꓓꓴ ꓡꓰ ꓬꓲ ꓫꓵꓼ ꓟꓳꓻ ꓡꓳ ꓫꓵꓽ ꓥ ꓪ ꓡꓰ ꓐꓯ ꓐꓴ꓿ ꓪꓴꓸ ꓢꓲ ꓠꓲ ꓪꓴꓸ ꓟ ꓕꓯ ꓓꓵꓽ ꓙ ꓕꓽ ꓓꓵꓽ ꓖꓶ ꓓꓵꓽ ꓙ ꓖꓴ ꓟꓽ ꓓꓳ ꓟ ꓥ꓿ ꓪꓴꓸ ꓠꓽ ꓠꓲ ꓪꓴꓸ ꓟ ꓖꓶ ꓕꓲ ꓡꓰ ꓣꓳ ꓢꓳ ꓗꓽ ꓓꓴ ꓟꓵꓽ ꓟꓽ ꓔꓶ ꓟꓲ ꓟꓽ ꓔꓶ ꓕꓯ ꓡꓰ ꓣꓱꓽ ꓔꓯ ꓚꓰꓼ ꓦꓴ ꓫꓵꓽ ꓥ ꓟ ꓑꓶꓸ ꓓꓴ ꓥ ꓡꓯ꓿ ꓮ ꓕꓯ ꓕꓱ ꓟꓲ ꓠꓯ ꓗꓪ ꓢꓯꓸ ꓢꓯꓸ ꓙꓵꓽ ꓔꓯ ꓟꓳꓸ ꓖꓶ ꓢꓳ ꓠꓬꓲ ꓢꓴ ꓟꓳ ꓠꓬꓲ ꓮꓽ ꓠꓲꓹ ꓡꓯꓽ ꓘꓪ ꓕꓱ ꓮꓽ ꓟꓲ ꓫꓵꓻ ꓟꓲ ꓥ ꓡ ꓓꓴ ꓕꓲ ꓙꓵꓽ ꓟ ꓔꓯ ꓟꓶꓽ ꓗ ꓒꓲꓸ ꓟ ꓗꓪ ꓪꓴꓸ ꓡꓰ ꓚꓪ ꓓꓰꓽ ꓡꓰ ꓚꓳ ꓕꓲ ꓕꓲ ꓟ ꓡ ꓢꓲ ꓠꓲ ꓕꓲ ꓫꓵꓽ ꓠꓬꓹ ꓫꓵꓽ ꓠꓬꓹ ꓙꓵꓽ ꓔꓯ ꓧꓪ ꓟꓲ ꓢꓴ ꓕꓲ ꓔꓲ ꓡ ꓕꓽ ꓠꓲ ꓕꓲ ꓕꓲ ꓟ ꓡ ꓕꓽ ꓠꓽ ꓠꓲ ꓪꓴꓸ ꓟ ꓗꓪ ꓠꓬꓹ ꓟ ꓬꓲ ꓫꓵꓼ ꓮ ꓗꓪ ꓡꓰ ꓟꓽ ꓟꓳꓻ ꓫꓵꓽ ꓕꓲ ꓫꓵꓽ ꓪꓴꓸ ꓡꓰ ꓧꓪ ꓪ ꓣꓳ ꓐꓯ꓿ ꓪꓴꓸ ꓢꓲ ꓟꓲ ꓪ ꓡꓰ ꓡꓲ ꓢꓴ ꓣꓯꓽ ꓐꓯ ꓢꓲ ꓠꓲ ꓪꓴꓸ ꓡꓰ ꓠꓬꓹ ꓟ ꓟꓲ ꓪꓴꓸ ꓡꓰ ꓕꓲ ꓟ ꓟꓲ ꓩꓴ ꓡꓳ꓿ ꓪꓴꓸ ꓑꓶꓸ ꓓꓴ ꓮ ꓟꓶ ꓚꓴꓸ ꓠꓽ ꓠꓲ ꓠꓬꓹ ꓪꓴꓸ ꓫꓵꓽ ꓟ ꓔꓯ ꓠꓲ ꓡꓲ ꓢꓴ ꓣꓯꓽ ꓡꓲ ꓢꓴ ꓠꓬꓹ ꓔꓶꓸ ꓗꓪ ꓠꓬꓹ ꓪꓴꓸ ꓫꓵꓽ ꓕꓲ ꓫꓵꓽ ꓥ ꓐꓯ ꓠꓴ ꓡꓰ ꓬꓲ ꓫꓵꓽ ꓮ ꓟꓶ ꓢꓲ ꓧꓪ ꓪꓴꓸ ꓫꓵꓽ꓿ ꓪꓴꓸ ꓑꓶꓸ ꓓꓴ ꓥ ꓡꓯ ꓕꓲ ꓟ ꓕꓲ ꓧꓪ ꓟꓲ ꓠꓬꓹ ꓓꓴ ꓟ ꓙꓲ ꓟ ꓠꓲ ꓪꓴꓸ ꓡꓰ ꓬꓲ ꓗ ꓝꓲ ꓠꓹ ꓐꓱ ꓪꓴ-ꓢ ꓠꓲ ꓟꓵꓽ ꓟꓽ ꓔꓶ ꓟꓲ ꓟꓽ ꓔꓶ ꓕꓯ ꓡꓰ ꓕꓲ ꓣꓱꓽ ꓔꓯ ꓚꓱꓹ ꓙ ꓖꓶ ꓦꓴ ꓫꓵꓽ ꓪꓴꓸ ꓡꓱ ꓫꓬꓼ ꓐꓷ ꓐꓯ ꓠꓴ ꓟꓳ ꓞꓳ ꓤ ꓕꓲ ꓕꓲ ꓫꓵꓽ ꓟ꓿ ꓪꓴꓸ ꓑꓶꓸ ꓓꓴ ꓪꓴ-ꓢ ꓠꓲ ꓪꓴꓸ ꓡꓰ ꓥ ꓕꓯ ꓠꓽ ꓠꓲ ꓪꓴꓸ ꓡꓰ ꓫꓵꓽ ꓔꓯ ꓓꓵꓽ ꓙꓽ ꓢꓲ ꓠꓲ ꓪꓴ-ꓢ ꓐꓰ ꓕꓲ ꓪꓺꓼ ꓮꓽ ꓘꓶꓸ ꓙꓻ ꓡꓯꓽ ꓘꓳ ꓮꓽ ꓘꓶꓸ ꓕꓱ ꓡꓱ ꓕꓲ ꓪꓺꓼ ꓔꓬ ꓗ ꓝꓲ ꓠꓹ ꓟ ꓬꓲ ꓔꓯ ꓓꓳꓽ ꓟꓴ ꓗꓹ ꓝꓲ ꓬꓲ ꓟꓲ ꓓꓳꓽ ꓔꓯ ꓟꓴꓽ ꓖꓪ ꓖꓪ ꓗ ꓝꓲ ꓠꓹ ꓟ ꓐꓱ ꓪꓴ-ꓢ ꓠꓬ ꓮꓽ ꓘꓶꓸ ꓪꓴꓸ ꓡꓰ ꓔꓶ ꓙꓱꓽ ꓙꓳ ꓫꓵꓽ ꓔꓶ ꓙꓱꓽ ꓕꓲ ꓟꓽ ꓟ ꓔꓯ ꓢ-ꓓꓯ ꓕꓱ ꓕꓲ ꓟꓽ ꓟ ꓠꓲ ꓬꓲꓻ ꓙꓬ ꓢꓲ ꓛꓬꓻ ꓩꓴ ꓝꓲ ꓡ ꓪ꓿ ꓛꓬꓻ ꓩꓴ ꓝꓲ ꓡ ꓡ ꓐꓯ ꓥ ꓟꓲ ꓪꓴ-ꓢ ꓔꓶ ꓙꓱꓽ ꓕꓲ ꓟꓽ ꓟ ꓔꓯ ꓐꓲ ꓠꓹ ꓟ ꓐꓱ ꓠꓽ ꓠꓲ ꓪꓴ-ꓢ ꓫꓱꓸ ꓤ ꓠꓵꓻ ꓠꓲꓹ ꓕꓲ ꓟꓽ ꓟ ꓖꓳ ꓡꓱ ꓟꓳꓸ ꓡ ꓢꓲ ꓠꓲ ꓕꓲ ꓠꓬꓲ ꓙꓳ ꓕꓯ ꓠꓽ ꓠꓲ ꓮ ꓓꓯ ꓠꓲ ꓬꓲ ꓪꓽ ꓔꓯ ꓘꓶꓻ ꓡꓶꓽ ꓢꓴ ꓟ ꓢ-ꓓꓯ ꓕꓲ ꓟꓽ ꓟ ꓔꓯ ꓠꓲ ꓢ ꓕꓱ 14 ꓝꓲ ꓗꓪ ꓚꓳ ꓚ ꓐꓳ ꓛꓳ ꓖꓶ ꓕꓯ ꓠꓲ ꓮ ꓡꓲ ꓐꓯ ꓥ ꓕꓯ ꓠꓲ ꓬꓲ ꓚꓰ ꓪꓴꓸ ꓕꓳ ꓢ ꓕꓱ 14 ꓝꓲ ꓗꓪ ꓚꓳ ꓔꓶ ꓙꓱꓽ ꓕꓲ ꓟꓽ ꓟ ꓔꓯ ꓐꓬ ꓡꓰ ꓝꓲ ꓢꓴ ꓣꓳ ꓟ ꓔꓯ ꓠꓲ ꓙꓱꓽ ꓔ ꓟ ꓒꓬꓱꓼ ꓡꓳ ꓐꓯ ꓩꓴ ꓕꓲ ꓟꓽ ꓟ ꓔꓯ ꓢ-ꓓꓯ ꓕꓲ ꓟꓽ ꓟ ꓔꓯ ꓪꓴ-ꓢ ꓠꓲ ꓙꓱꓽ ꓩꓴ ꓡꓳ ꓐꓯ ꓙꓱꓽ ꓩꓴ ꓡ ꓕꓯ ꓠꓲ ꓔꓶ ꓙꓱꓽ ꓕꓲ ꓟꓽ ꓟ ꓔꓯ ꓐꓬ ꓝꓲ ꓠꓹ ꓟ ꓐꓱ ꓠꓲ ꓪꓴ-ꓢ ꓪꓴꓸ ꓡꓰ ꓢ-ꓓꓯ ꓐꓬ ꓝꓲ ꓢꓴ ꓕꓲ ꓣꓳ ꓟ ꓔꓯ ꓪꓴ-ꓢ ꓠꓲ ꓙꓱꓽ ꓩꓴ ꓡꓳ ꓐꓯ꓿ ꓮ ꓡꓲ ꓠꓲ ꓞꓳ ꓤ ꓟ ꓔꓯ ꓡꓰ ꓪꓴ-ꓢ ꓠꓲ ꓙꓱꓽ ꓐꓯ ꓕꓯ ꓮꓽ ꓘꓶꓸ ꓣꓳ ꓞꓳ ꓤ ꓠꓲ ꓙꓱꓽ ꓓꓴ ꓟ ꓡꓰ ꓞꓳ ꓟꓳꓼ ꓠꓲ ꓙꓱꓽ ꓡ ꓕꓯ ꓠꓽ ꓮꓽ ꓟꓯꓻ ꓜꓶꓻ ꓶꓻ ꓚꓰꓼ ꓥ ꓪ ꓡꓰ ꓠꓲ ꓙꓱꓽ ꓡ ꓠꓽ ꓠꓲ ꓟꓽ ꓬꓲ ꓪꓽ ꓠꓸ ꓥ ꓐꓯ ꓠꓴ ꓣꓳ ꓡꓰ ꓐꓯ ꓥ ꓡꓯ꓿ ꓮ ꓡꓲ ꓪꓴ-ꓢ ꓠꓲ ꓙꓱꓽ ꓐꓯ ꓕꓯ ꓟ ꓮꓽ ꓘꓶꓸ ꓕꓲ ꓟꓽ ꓥꓳ꓿ ꓮ ꓡꓲ ꓠꓲ ꓢ-ꓓꓯ ꓟ ꓠꓲ ꓙꓱꓽ ꓡ ꓪ꓿ ꓮ ꓡꓲ ꓠꓲ ꓦꓯꓸ ꓑꓸ ꓕꓲ ꓘꓶꓽ ꓟ ꓗꓪ ꓠꓽ ꓠꓲ ꓮ ꓡꓲ ꓐꓯ ꓕꓯ ꓠꓲ ꓞꓳ ꓤ ꓟ ꓔꓯ ꓛꓲ ꓡ ꓕꓯ ꓠꓽ ꓠꓲ ꓞꓳ ꓤ ꓟ ꓔꓯ ꓙꓱꓽ ꓡ ꓪ꓿ ꓐꓯ ꓕꓯ ꓠꓲ ꓞꓳ ꓤ ꓟ ꓔꓯ ꓠꓲ ꓟꓽ ꓙꓱꓽ ꓡ ꓐꓳ ꓬꓲ ꓙꓱꓽ ꓓꓴ ꓟ ꓗꓹ ꓡꓰ ꓔꓲ ꓙꓽ ꓙꓽ ꓓꓴ ꓐꓷˍ ꓥꓳ ꓡꓱ ꓡ ꓐꓯ ꓖꓶ ꓫꓸ ꓤ ꓓꓴ ꓠꓲꓹ ꓟ ꓫꓱꓸ ꓤ ꓓꓴ ꓠꓲꓹ ꓟ ꓕꓲ ꓟ ꓗꓹ ꓢꓲ ꓠꓲ ꓞꓳ ꓤ ꓟ ꓓꓯꓽ ꓢ ꓡꓴ ꓡꓴ ꓡ ꓔ ꓓꓴ ꓠꓲ ꓕꓲ ꓢꓯꓸ ꓚꓬꓹ ꓢꓲ ꓠꓲ ꓗꓪ ꓟꓲ ꓠꓯ ꓟ ꓔꓯ ꓢꓲ ꓙꓱꓽ ꓩꓴ ꓡꓳ ꓪꓴ-ꓢ꓿ ꓪꓴꓸ ꓔꓳ ꓕꓲ ꓟ ꓟ ꓠꓲ ꓠꓹ ꓕꓽ ꓖꓶ ꓬꓲ ꓕꓲ ꓢꓯꓸ ꓣꓱꓽ ꓔꓯ ꓬꓲ ꓠꓵ ꓠꓲꓹ ꓟ ꓗꓪ ꓥ ꓡꓯ ꓫꓱꓸ ꓤ ꓠꓬꓹ ꓓꓴ ꓟ ꓗꓪ ꓣꓳ ꓡꓰ ꓟꓳꓻ ꓬꓰ꓿ ꓮ ꓡꓲ ꓟꓲ ꓠꓯ ꓠꓯ ꓙꓱꓽ ꓩꓴ ꓡ ꓟ ꓑꓶꓸ ꓓꓴ ꓠꓯ ꓠꓲ ꓙꓱꓽ ꓔ ꓟ ꓟꓲ ꓠꓯ ꓕꓲ ꓟ ꓒꓬꓱꓼ ꓡ ꓟ ꓑꓶꓸ ꓓꓴ ꓕꓲ ꓘꓴꓸ ꓠꓬꓹ ꓢꓴ ꓜꓴ ꓟ ꓐꓱ ꓟ ꓠꓽ ꓠꓲ ꓠꓻ ꓫꓵꓽ ꓠꓻ ꓙꓵꓽ ꓙꓳ ꓡ ꓪ ꓥ ꓡꓯ꓿ ꓟꓲ ꓠꓯ ꓗꓪ ꓗꓸ ꓡꓳ ꓫꓵꓽ ꓕꓲ ꓫꓵꓽ ꓫꓵꓽ ꓦ ꓙꓳ ꓫꓵꓽ ꓟ ꓕꓲ ꓗꓪ ꓓꓶꓽ ꓕꓲ ꓕꓶꓻ ꓗꓹ ꓓꓵ ꓠꓵ ꓗ ꓡ ꓠꓴ ꓠꓲ ꓣꓳ ꓔꓯ ꓦꓲ ꓡ ꓪ ꓡꓰ ꓟ ꓡꓰ ꓟ ꓠꓯ ꓠꓲ ꓪꓴꓸ ꓡꓰ ꓗꓷ ꓪ꓿ ꓪꓴꓸ ꓡꓰ ꓠꓲ ꓪꓴꓸ ꓡꓰ ꓖꓶ ꓞꓳ ꓤ ꓫꓵꓻ ꓓꓴ ꓟ ꓡꓯ ꓕꓯ ꓒꓬꓱꓼ ꓡ ꓙꓳ ꓐꓯ ꓐꓯ ꓕꓯ ꓞꓳ ꓤ ꓫꓵꓻ ꓓꓴ ꓕꓲ ꓟ ꓠꓲ ꓪꓴ-ꓢ ꓠꓲ ꓙꓱꓽ ꓢꓲ ꓠꓲ ꓗꓷ ꓡꓳ ꓫꓵꓽ ꓠꓲ ꓟꓽ ꓥ꓿ ꓪꓴꓸ ꓗꓪ ꓐꓯ ꓕꓯ ꓠꓲ ꓦꓬꓼ ꓠꓬꓲ ꓮꓽ ꓘꓶꓸ ꓙꓳˍ ꓕꓯ ꓡꓰ ꓮꓽ ꓘꓶꓸ ꓙꓲˍ ꓕꓯ ꓡꓰ ꓐꓯ ꓦ ꓠꓴ ꓟ ꓠꓽ ꓠꓲ ꓮ ꓐꓯ ꓦ ꓠꓽ ꓠꓲ ꓠꓴ ꓪꓽ ꓜꓽ ꓕꓲ ꓠꓬꓲ ꓟ ꓠꓽ ꓠꓲ ꓫꓵꓻ ꓡ ꓟ ꓐꓯ ꓠꓴ ꓟꓸ ꓦꓴ ꓫꓵꓽ ꓥ ꓑꓶꓸ ꓓꓴ ꓪꓴ-ꓢ ꓠꓬꓲ ꓛꓲ ꓔꓱꓹ ꓜꓳꓽˍ ꓠꓴ ꓟ ꓥꓳ ꓡꓯ꓿ ꓬꓲ ꓠꓬꓲ ꓛꓲ ꓔꓱꓹ ꓜꓳꓽˍ ꓓꓴ ꓕꓲ ꓟ ꓟ ꓢꓲ ꓟꓳꓸ ꓠꓬꓲ ꓫꓵꓽ ꓬꓲ ꓟꓽ ꓛꓳ ꓡ ꓢꓴ ꓟ ꓔꓯ ꓬꓲ ꓔꓱꓹ ꓜꓳꓽˍ ꓟ ꓪꓴ-ꓢ ꓥ ꓪ ꓐꓯ ꓓꓴ ꓟꓳꓸ ꓠꓬꓲ ꓫꓵꓽ ꓑꓶꓸ ꓓꓴ ꓟꓲ ꓟꓲ ꓫꓵꓻ ꓓꓴ ꓟꓲ ꓠꓯ ꓞꓳ ꓤ ꓗꓳ ꓡꓳ ꓗꓪ ꓜꓯꓼ ꓡ ꓓꓴ ꓕꓲ ꓕꓲ ꓟ ꓟ ꓠꓽ ꓠꓲ ꓣꓳ ꓮꓽ ꓙꓵ ꓢꓴ ꓣꓳ ꓢꓷꓸ ꓙꓲꓽ ꓙꓳ ꓠꓴ ꓠꓲ ꓕꓲ ꓟ ꓠꓽ ꓠꓲ ꓪꓴ-ꓢ ꓔꓱꓹ ꓜꓳꓽˍ ꓟ ꓟꓳꓸ ꓠꓬꓲ ꓫꓵꓽ ꓕꓲ ꓟ ꓢꓲ ꓥ ꓪ꓿ ꓪꓴꓸ ꓡꓰ ꓠꓲ ꓪꓴꓸ ꓕꓲ ꓟ ꓟ ꓑꓶꓸ ꓓꓴ ꓠꓬ ꓠꓲ ꓫꓵꓻ ꓓꓴ ꓔꓳꓹ ꓕꓯ ꓡ ꓐꓯ ꓥ ꓟꓲ ꓪꓴꓸ ꓟ ꓪꓴꓸ ꓕꓲ ꓟ ꓟ ꓗꓪ ꓖꓶ ꓪꓴ-ꓢ ꓔꓯ ꓟꓲ ꓓꓳꓽ ꓖꓶ ꓢꓲ ꓡꓳꓹ ꓠ ꓔ ꓠꓴ ꓟ ꓥ ꓪ ꓐꓯ ꓓꓴ ꓟ ꓟꓳ꓿ ꓪꓴꓸ ꓠꓽ ꓠꓲ ꓪꓴꓸ ꓡꓱ ꓫꓵꓽ ꓥ ꓕꓽ ꓠꓲ ꓪꓴꓸ ꓕꓽ ꓡꓰ ꓪꓴꓸ ꓗꓪ ꓚꓴ ꓪꓴꓸ ꓕꓲ ꓟ ꓟ ꓗꓪ ꓚꓴ ꓔꓲ ꓮ ꓡꓲ ꓠ ꓗꓹ ꓪ ꓕꓽ ꓠꓲ ꓩꓴ ꓟ ꓔꓯ ꓟꓳꓸ ꓐꓯ ꓕꓽ ꓠꓲ ꓪꓴ-ꓢ ꓠꓵ ꓠꓲꓹ ꓪꓴꓸ ꓕꓲ ꓟ ꓟ ꓔꓲ ꓕꓲ ꓢꓯꓸ ꓟꓳꓸ ꓢꓲ ꓪ꓿ ꓠꓴ ꓫꓵꓸ ꓐꓰ ꓫꓵꓸ ꓛꓴꓽ ꓙꓳ ꓡꓯꓽ ꓘꓳ ꓝꓲˍ ꓥꓳ꓿ ꓗꓪ ꓡꓯꓼ ꓐꓳ ꓔꓶꓸ ꓓꓴ ꓬꓲ ꓤ ꓟ ꓔꓲ ꓖꓳ ꓞꓲ ꓓꓴ ꓥ ꓪ ꓐꓯ ꓠꓴ ꓟ ꓟꓶ ꓬꓲ ꓔꓶ ꓙꓱꓽ ꓟ ꓘꓴꓸ ꓛꓴ ꓔꓲ ꓔꓲ ꓐꓯ ꓩꓴ ꓡ ꓪ ꓫꓵ꓿ ꓮ ꓕꓯ ꓢꓲ ꓠꓲ ꓮ ꓡꓲ ꓥ ꓪ ꓐꓯ ꓕꓽ ꓠꓲ ꓪꓴꓸ ꓗꓪ ꓚꓴ ꓕꓲ ꓙꓳ ꓕꓽ ꓠꓲ ꓪꓴꓸ ꓗꓪ ꓚꓴ ꓬꓲ ꓓꓰꓽ ꓐꓱ ꓚꓴ ꓟꓽ ꓓꓳ ꓬꓰ ꓕꓽ ꓮ ꓡꓲ ꓥ ꓪ ꓐꓯ ꓕꓽ ꓠꓲ ꓬꓲ ꓪꓽ ꓙꓬ ꓡꓯꓽ ꓟꓳ ꓝꓲ ꓑꓶꓸ ꓓꓴ ꓙꓬ ꓡꓯꓽ ꓟꓳ ꓗꓷ ꓓꓴ ꓫꓸ ꓔꓳ ꓓꓴ ꓕꓲ ꓟ ꓟ ꓔꓯ ꓪꓴ-ꓢ ꓡꓰ ꓘꓹ ꓪꓽ ꓬꓲ ꓠꓽ ꓟ ꓑꓲꓸ ꓠꓽ ꓟ ꓐꓱ ꓠꓽ ꓠꓲ ꓢꓯꓼ ꓟ ꓕꓲ ꓟ ꓔꓲ ꓣꓳ ꓢꓲ ꓠꓲ ꓧꓪꓽ ꓙꓵꓻ ꓗꓪ ꓚꓴ ꓗꓪ ꓓꓴ ꓕꓲ ꓟ ꓬꓲ ꓩꓴ ꓪ ꓡꓰ ꓐꓯ꓿ ꓮ ꓠꓽ ꓟꓲ ꓠꓯ ꓞꓳ ꓤ ꓝꓴꓲ ꓑꓶꓸ ꓓꓴ ꓙꓬ ꓡꓯꓽ ꓟꓳ ꓪꓴ-ꓢ ꓟꓲꓽ ꓙꓬ ꓗꓪ ꓟꓳꓻ ꓟꓽ ꓒꓵꓽ ꓦꓲ ꓟꓽ ꓒꓵꓽ ꓗꓷ ꓓꓴ ꓕꓲ ꓟ ꓔꓯ ꓑꓲꓸ ꓠꓽ ꓟ ꓐꓱ ꓶ ꓠꓽ ꓠꓲ ꓢꓯꓼ ꓟ ꓕꓲ ꓟ ꓔꓲ ꓣꓳ ꓢꓲ ꓠꓲ ꓑꓲꓸ ꓠꓽ ꓟ ꓐꓱ ꓶ ꓟ ꓠꓲ ꓔꓶ ꓙꓱꓽ ꓟ ꓠꓲ ꓢꓲ ꓒꓽ ꓬꓰ-ꓢꓴ ꓗꓪ ꓡꓯꓼ ꓐꓳ ꓔꓶꓸ ꓓꓴ ꓡ ꓠꓽ ꓔ ꓠꓴ ꓬꓲ ꓓꓰꓽ ꓐꓱ ꓚꓳ ꓡꓰ ꓪꓴ-ꓢ ꓠꓲ ꓔꓲ ꓪꓴꓸ ꓡꓰ ꓬꓲ ꓩꓴ ꓡ ꓪ꓿ ꓪꓴꓸ ꓑꓶꓸ ꓓꓴ ꓘꓵꓽ-ꓢꓲ-ꓟ-ꓢꓲ ꓟꓲ ꓣꓳ ꓬꓰ ꓓꓴ ꓟ ꓬꓲ ꓪꓴꓸ ꓩꓴ-ꓢ ꓘꓵꓽ-ꓢꓲ-ꓟ-ꓢꓲ ꓟ ꓠꓽ ꓠꓲ ꓬꓲ ꓓꓰꓽ ꓐꓱ ꓧꓶꓸ ꓕꓯ ꓪꓴꓸ ꓡꓰ ꓗꓷ ꓓꓴ ꓟ ꓣꓳ ꓡꓰ ꓐꓯ ꓠꓬ ꓓꓴ ꓥꓳ ꓡꓯ꓿ ꓪꓴꓸ ꓓꓽ ꓠꓲ ꓪꓴꓸ ꓟ ꓙꓲꓽ ꓟ ꓔꓶ ꓙꓱ ꓕꓲ ꓟ ꓟ ꓔꓯ ꓒꓬꓱꓼ ꓡ ꓠꓽ ꓟ ꓐꓱ ꓶ ꓢ-ꓓꓯ ꓟ ꓠꓲ ꓐꓬ ꓡꓰ ꓠ ꓙꓽ ꓖꓶ ꓡ ꓐꓯ ꓥ ꓟꓲ ꓪꓴ-ꓢ ꓠꓵ ꓠꓲꓹ ꓫꓱꓸ ꓤ ꓠꓲꓹ ꓟꓳꓸ ꓖꓶ ꓢꓲ ꓠꓲ ꓗꓪ ꓬꓲ ꓔꓶ ꓙꓱ ꓕꓲ ꓟ ꓔꓯ ꓒꓬꓱꓼ ꓡ ꓠꓽ ꓟ ꓐꓱ ꓶ ꓟ ꓠꓲ ꓢꓲ ꓒꓽ ꓬꓰ-ꓢꓴ ꓟꓲ ꓠꓯ ꓡ ꓢꓲ ꓗꓪ ꓬꓲ ꓚꓬ ꓔꓲ ꓡꓯꓼ ꓐꓳ ꓔꓶ ꓓꓴ ꓥꓳ ꓡ ꓕꓽ ꓠꓲ ꓕꓲ ꓗꓪ ꓡꓰ ꓐꓯ ꓕꓽ ꓠꓲ ꓬꓲ ꓓꓳ ꓡꓰ ꓟ ꓐꓹ ꓐꓽꓳ ꓥ ꓡꓲ ꓫꓵ ꓕꓲ ꓣꓳ ꓥ ꓠꓴ ꓟ꓾ ꓠꓴ ꓮ ꓡꓲ ꓫꓵ ꓕꓲ ꓣꓳ ꓥ ꓠꓴ ꓟ꓾ ꓣꓳ ꓮ ꓡꓲ ꓫꓵ ꓕꓲ ꓣꓳ ꓥ ꓠꓴ ꓟ꓿ ꓮ ꓡꓯ ꓟꓲ ꓠꓯ ꓞꓳ ꓤ ꓐꓱ ꓶ ꓢꓯꓼ ꓟꓬ ꓝꓸ ꓓꓴ ꓧꓶꓸ ꓙꓬ ꓔꓶ ꓙꓱꓽ ꓙꓳ ꓠꓴ ꓟ ꓟꓵ ꓟ ꓔꓶ ꓟꓲ ꓟ ꓔꓶ ꓕꓯ ꓡꓰ ꓢꓲ ꓙ ꓓꓴ ꓕꓲ ꓟ ꓟ ꓪꓴꓸ ꓕꓲ ꓟ ꓟ ꓔꓯ ꓔꓲ ꓬꓲ ꓐꓲ ꓠꓽ ꓐꓱ ꓶ ꓠꓽ ꓠꓲ ꓥ ꓠꓲ ꓟꓲ ꓠꓯ ꓬꓲ ꓙꓲ ꓙꓳ ꓠꓴ ꓟ ꓠꓲ ꓬꓲ ꓐꓲ ꓡꓰ ꓪ ꓐꓯ ꓠꓴ ꓟ ꓬꓲ ꓐꓲ ꓡꓰ ꓪ꓿ ꓮ ꓠꓽ ꓠꓲ ꓪꓴꓸ ꓑꓶꓸ ꓓꓴ ꓕꓲ ꓘꓴꓸ ꓗꓪ ꓬꓰ ꓘꓪ ꓬꓳ-ꓦ ꓕꓳ ꓶ 17 ꓕꓱ 4 ꓝꓲ ꓗꓪ ꓐꓯ ꓕꓽ ꓠꓽ ꓠꓲ ꓪꓴꓸ ꓡꓰ ꓐꓯ ꓟꓲ ꓠꓯ ꓪꓴ-ꓢ ꓠꓴ ꓠꓲ ꓐꓹ ꓐ ꓠꓴ ꓠꓲ ꓝꓲ ꓩꓴ ꓡ ꓟ ꓟꓲ ꓥ ꓬꓲ ꓠꓹ ꓔ ꓓꓴ ꓙꓲ ꓟ ꓠꓲ ꓥ ꓠꓯ ꓠꓲ ꓟꓲ ꓠꓯ ꓗꓪ ꓬꓲ ꓓꓳ ꓡꓰ ꓪ꓿ ꓪꓴꓸ ꓡꓰ ꓠꓲ ꓥ ꓠꓴ ꓔꓯ ꓟꓲ ꓓꓳ ꓖꓶ ꓥ ꓪꓴꓸ ꓡꓰ ꓐꓯ꓿ ꓮ ꓠꓽ ꓠꓲ ꓬꓲ ꓓꓳ ꓡꓰ ꓫꓵ ꓥ ꓟ ꓑꓶꓸ ꓓꓴ ꓠꓲ ꓠꓽ ꓠꓲ ꓮ ꓟꓶ ꓝꓮꓲ ꓕꓲ ꓧꓶꓸ ꓬꓲ ꓛꓵꓽ ꓫꓵꓽ ꓣꓳ ꓢꓯꓼ ꓟꓬ ꓝꓸ ꓟꓶ ꓚꓱꓹ ꓬꓲ ꓛꓵꓽ ꓫꓵꓽ ꓬꓲ ꓐꓶꓹ ꓠꓽ ꓠꓲ ꓟꓽ ꓙꓳ ꓪ꓿ ꓬꓲ ꓠ ꓔꓳꓸ ꓫꓵꓽ ꓙꓳˍ ꓛꓲ ꓐꓯ ꓡꓰ ꓪꓴ-ꓢ ꓕꓲ ꓣꓳ ꓟ ꓠꓲ ꓟꓽ ꓘꓴ ꓣꓴ ꓪ꓿ ꓮ ꓔ ꓥ ꓐꓯ ꓕꓽ ꓠꓲ ꓦ ꓙꓳ ꓫꓵꓽ ꓟ ꓡꓯꓼ ꓐꓳ ꓔꓶꓸ ꓓꓴ ꓬꓰ ꓓꓳ ꓡꓰ ꓪ꓿ ꓪꓴꓸ ꓑꓶꓸ ꓓꓴ ꓮꓽ ꓟꓲ ꓫꓵꓽ ꓟꓲ ꓕꓲ ꓗꓪ ꓟꓸ ꓒ ꓣ ꓠꓲ ꓠꓲ ꓠꓬꓲ ꓟꓸ ꓟꓲ ꓚ ꓡ ꓕꓽ ꓮꓽ ꓘꓶꓸ ꓗꓹ ꓛꓲ ꓓꓴ ꓕꓲ ꓟ ꓬꓲ ꓠꓲ ꓪꓴꓸ ꓡꓰ ꓐꓯ ꓡꓳ ꓟ ꓮ ꓠꓱ ꓮ ꓑ ꓪꓴ ꓦꓬꓼ ꓠꓬꓲ ꓗꓪ ꓚꓳ ꓪꓴ-ꓢ ꓐꓯ ꓘꓶ ꓢꓲ ꓫꓬ ꓔꓳ ꓕꓲ ꓕꓲ ꓟ ꓟ ꓔꓯ ꓔꓱꓹ ꓚꓵ ꓟ ꓐꓯ ꓘꓶ ꓕꓲ ꓕꓲ ꓟ ꓔꓯ ꓔꓯꓹ ꓢꓲ ꓠꓲ ꓡ ꓢꓲ ꓠꓲ ꓪꓴꓸ ꓕꓲ ꓟ ꓟ ꓡꓰ ꓚ ꓠꓬꓲ ꓓꓴ ꓟ ꓮ ꓐ ꓪꓴ ꓕꓲ ꓜꓶ ꓮ ꓟꓶ ꓥ ꓠꓴ ꓕꓲ ꓜꓶ ꓕꓲ ꓟ ꓟ ꓔꓲ ꓥꓳ꓿ ꓪꓴꓸ ꓡꓰ ꓠꓲ ꓬꓲꓼ ꓤ ꓠꓬꓲ ꓤ ꓐꓴ ꓥ ꓠꓴ ꓖꓶ ꓡꓯꓽ ꓘꓳ ꓖꓶ ꓟꓽ ꓧꓹ ꓔ ꓡꓯꓼ ꓶꓸ ꓖꓶ ꓟꓽ ꓧꓹ ꓔ ꓪꓴꓸ ꓡꓰ ꓠꓲ ꓠꓴ ꓪꓽ ꓖꓶ ꓣꓳ ꓡꓰ ꓟ ꓡꓰ ꓡꓯꓽ ꓘꓳ ꓖꓶ ꓕꓽ ꓧꓹ ꓡꓯ ꓡꓯꓼ ꓶꓸ ꓖꓶ ꓕꓽ ꓧꓹ ꓡꓯ ꓪꓴ-ꓢ ꓐꓯ ꓘꓶ ꓕꓲ ꓕꓲ ꓟ ꓟ ꓡꓰ ꓜꓲꓽ ꓢꓲ ꓠꓲ ꓡꓴ ꓡꓴ ꓖꓲ ꓓꓴ ꓬꓲ ꓡꓯ ꓐꓯ ꓢꓲ ꓟꓸ ꓒ ꓠꓲ ꓟꓸ ꓟꓲ ꓚ ꓕꓽ ꓠꓲ ꓳ ꓟ ꓟ ꓠꓽ ꓠꓲ ꓥ ꓠꓲ ꓟ ꓘꓶꓸ ꓳ ꓡꓰ ꓕꓲ ꓟ ꓗꓹ ꓛꓲ ꓓꓴ ꓳ ꓙꓳ ꓠꓴ ꓡꓰ ꓳ ꓟ ꓟ ꓠꓲ ꓳ ꓗꓪ ꓠ ꓠꓹ ꓠꓬꓲ ꓢꓴ ꓪꓴ ꓝꓮꓲ ꓕꓲ ꓗꓪ ꓩꓰ-ꓢꓲ-ꓐꓴ ꓕꓲ ꓗꓪ ꓗꓪ ꓬꓴ-ꓕꓴ ꓗꓪ ꓠ ꓠꓬꓲ ꓢꓴ ꓪꓴ ꓠꓬꓲ ꓛꓲ ꓚ ꓠꓯꓹ ꓡꓰ ꓟꓽ ꓢꓷ ꓥ ꓘꓶꓸ ꓳ ꓡꓰ ꓠꓲ ꓟ ꓳ ꓡꓰ ꓙ ꓟꓶ ꓟꓸ ꓒ ꓓꓯ ꓡꓰ ꓪꓰ-ꓫꓲ ꓟ ꓡꓰ ꓕꓯ-ꓘꓰ-ꓬꓴ ꓐꓯ ꓓꓴ ꓘꓶꓽ ꓟ ꓡꓰ ꓟꓽ ꓐꓯ ꓪ ꓢꓴ ꓡꓰ ꓕꓲ ꓘꓪ ꓚꓳ ꓟꓸ ꓒ ꓠꓴ ꓟꓽ ꓓꓯ ꓥ ꓘꓶꓸ ꓳ ꓡꓰ ꓕꓯ-ꓘꓰ-ꓬꓴ ꓐꓯ ꓩꓴ ꓡ ꓥꓳ ꓟꓳ꓿ ꓳ ꓡꓰ ꓠꓲ ꓳ ꓡꓰ ꓥ ꓪ ꓳ ꓡꓰ ꓠꓲ ꓕꓲ ꓕꓲ ꓟ ꓟ ꓗꓪ ꓦ ꓙꓳ ꓢꓲ ꓒꓽ ꓬꓰ-ꓢꓴ ꓠꓲ ꓣꓳ ꓢꓯꓼ ꓟꓬ ꓝꓸ ꓟꓶ ꓚꓱꓹ ꓮꓽ ꓙꓵ ꓟ ꓬꓲ ꓓꓳ ꓦꓴ ꓫꓵꓽ ꓥ ꓟ ꓑꓶꓸ ꓓꓴ ꓟꓵꓽ ꓟꓽ ꓔꓶ ꓟꓲ ꓟꓽ ꓔꓶ ꓕꓯ ꓡꓰ ꓢꓲ ꓦ ꓓꓴ ꓕꓲ ꓟ ꓟ ꓗꓸ ꓢꓲ ꓒꓽ ꓬꓰ-ꓢꓴ ꓠꓲ ꓬꓲ ꓐꓲ ꓦꓴ ꓫꓵꓽ ꓥ ꓟ ꓑꓶꓸ ꓓꓴ ꓮ ꓟꓶ ꓣꓳ ꓢꓯꓼ ꓟꓬ ꓝꓸ ꓟꓶ ꓚꓱꓹ ꓠꓱꓸ ꓐꓯꓼ ꓕꓲ ꓫꓵꓽ ꓠꓱꓸ ꓐꓯꓼ ꓕꓲ ꓟꓸ ꓟꓲ ꓠꓱꓸ ꓐꓯꓼ ꓕꓲ ꓠꓲꓹ ꓬꓲ ꓛꓵꓽ ꓫꓵꓽ ꓖꓶ ꓟꓽ ꓙꓳ ꓬꓲ ꓚꓰꓼ ꓐꓯ ꓡꓰ ꓪꓴꓸ ꓟ ꓪꓴ-ꓢ ꓘꓴ ꓣꓴ ꓓꓴ ꓟꓽ ꓥ ꓐꓯ ꓓꓴ ꓘꓶꓽ ꓟ ꓥꓳ ꓡꓰ꓿ ꓪꓴꓸ ꓡꓰ ꓠꓲ ꓟꓲ ꓟꓲ ꓕꓲ ꓘꓪ ꓣꓳ ꓮꓽ ꓙꓵ ꓢꓴ ꓡꓰ ꓪꓴ-ꓢ ꓔꓯ ꓮ ꓠ ꓕꓲ ꓡꓲ ꓫꓬꓼ ꓚꓵ ꓟ ꓖꓶ ꓕꓲ ꓟꓲ ꓠꓯ ꓙꓳ ꓟ ꓥ ꓕ ꓑꓳꓸ ꓮꓽ ꓙꓵ ꓟ ꓥ ꓑꓶꓸ ꓓꓴ ꓚꓰꓼ ꓦꓴ ꓫꓬꓼ ꓐꓴ ꓡꓯ ꓕꓲ ꓜꓶ ꓖꓳ ꓕꓲ ꓜꓶ ꓢꓳ ꓗꓽ ꓓꓴ ꓓꓵꓽ ꓙꓽ ꓢꓲ ꓪꓴ-ꓢ ꓠꓴ ꓔꓯ ꓫꓱꓸ ꓖꓶ ꓓꓴ ꓪꓴꓸ ꓡꓰ ꓠꓲ ꓦ ꓙꓳ ꓫꓵꓽ ꓟ ꓙꓵꓽ ꓟ ꓪꓴ-ꓢ ꓠꓴ ꓔꓶ ꓙꓱꓽ ꓙꓳ ꓠꓴ ꓟꓯꓸ ꓘꓴ ꓗꓪ ꓦ ꓙꓳ ꓟ ꓙꓵꓽ ꓟ ꓠꓲ ꓠꓴ ꓠꓲ ꓔꓲ ꓣꓳ ꓡ ꓟ ꓑꓶꓸ ꓓꓴ ꓥ ꓠꓽ ꓠꓲ ꓠꓴ ꓔꓯ ꓙꓵꓻ ꓡꓰ ꓖꓼ ꓠꓲ ꓕꓱ ꓡꓰ ꓚꓱꓹ ꓟꓶ ꓢꓴ ꓒꓬꓱꓼ ꓪ ꓪꓴꓸ ꓡꓰ ꓠꓽ ꓘꓶꓻ ꓫꓸ ꓟꓳ ꓪ ꓐꓯ ꓠꓴ ꓪꓴꓸ ꓡꓰ ꓪꓴ-ꓢ ꓔꓯ ꓪꓴꓸ ꓡꓰ ꓢꓲ ꓒꓽ ꓬꓰ-ꓢꓴ ꓑꓶꓸ ꓓꓴ ꓫꓸ ꓟꓳ ꓐꓯ ꓢꓲ ꓠꓲ ꓣꓳ ꓘꓶꓻ ꓫꓵꓽ ꓗꓪ ꓑꓯꓹ ꓪꓴꓸ ꓡꓰ ꓕꓲ ꓡꓰ ꓑꓯꓹ ꓤ ꓑꓯꓹ ꓓꓳ ꓓꓴ ꓬꓲ ꓡꓯ ꓕꓲ ꓗꓪ ꓠꓽ ꓢꓯꓼ ꓠꓽ ꓘꓶꓻ ꓫꓸ ꓟꓳ ꓪ꓿ ꓣꓳ ꓢꓲ ꓒꓽ ꓘꓶꓽ ꓫꓵꓽ ꓤ ꓠꓹ ꓟꓲ ꓙꓲ ꓛꓬ ꓟ ꓑꓶꓸ ꓓꓴ ꓣꓳ ꓠꓲꓹ ꓟ ꓗꓪ ꓞꓳ ꓡꓰ ꓟ ꓪꓴ-ꓢ ꓔꓯ ꓐꓯ ꓖꓶ꓾ ꓣꓳ ꓬꓲ ꓞꓳ ꓗꓷ ꓟ ꓟꓲ ꓢꓲ ꓒꓽ ꓔꓯ ꓐꓯ ꓖꓶ ꓥ꓿ ꓣꓳ ꓚꓲ ꓛꓬ ꓮ ꓡꓲ ꓬꓲ ꓞꓳ ꓗꓷ ꓟ ꓠꓬ ꓣꓳ ꓚꓲ ꓛꓬ ꓐꓰ ꓪꓴ-ꓢ ꓠꓬꓲ ꓗꓴꓸ ꓙ ꓥꓳ ꓖꓳ ꓡꓱ ꓠꓬꓲ ꓪꓴ-ꓢ ꓔꓯ ꓐꓯ ꓖꓶ ꓢꓲ ꓢꓲ ꓒꓽ ꓘꓶꓽ ꓫꓵꓽ ꓔꓯ ꓣꓳ ꓕꓲ ꓠꓲꓹ ꓟ ꓡꓰ ꓕꓲ ꓙꓰ ꓠꓹ ꓟ ꓙꓽ ꓖꓶ ꓡꓯ ꓥ꓿ ꓪꓽ ꓘꓴ ꓩꓴ ꓡ ꓥꓳ ꓥ꓿ ꓠꓲꓹ ꓟ ꓗꓪ ꓐꓰ ꓪꓴ-ꓢ ꓔꓯ ꓓꓵꓽ ꓙꓽ ꓡꓯ꓿ ꓟꓳꓻ ꓡꓳꓹ ꓗꓪ ꓔꓬ ꓢꓴ ꓕꓲ ꓞꓲꓼ ꓕꓲ ꓒ ꓟ ꓐꓹ ꓐ ꓠꓴ ꓪꓴꓽ ꓓꓰꓺ ꓟ ꓠꓵ ꓠꓲꓹ ꓠꓬ ꓟꓵꓽ ꓟꓽ ꓔꓶ ꓟꓲ ꓟꓽ ꓔꓶ ꓕꓯˍ ꓡꓰ ꓥꓪ ꓠꓴꓽ ꓐꓱ ꓕꓱ ꓡꓱ ꓙꓽ ꓖꓶˍ ꓟ ꓟꓲꓽ ꓑꓶꓸ ꓕꓲ ꓟꓽ ꓑꓶꓸ ꓓꓴ ꓫꓵˍ ꓥꓳ꓿ ꓢꓲ ꓒꓽ ꓬꓰ-ꓢꓴ ꓠꓬ ꓬꓲ ꓝꓲꓸ ꓛꓬ ꓕꓯ ꓟꓲ ꓠꓯ ꓗꓪ ꓡ ꓢꓲ ꓥꓪ ꓠꓴꓽ ꓐꓱ ꓶ ꓙ ꓣꓳꓽˍ ꓟ ꓕꓯꓽ ꓢꓲ ꓙ ꓣꓳꓽ ꓢꓲ ꓬꓲ ꓟꓶꓽ ꓗꓪ ꓡꓯꓼ ꓐꓳ ꓔꓶꓸ ꓡꓳ ꓥꓪ ꓠꓴꓽ ꓐꓱ ꓶ ꓫꓵꓽ ꓙ ꓗꓷ ꓟ ꓥ ꓡꓳ꓿ ꓢꓲ ꓒꓽꓳ ꓠꓲꓹ ꓟꓲ ꓠꓴ ꓡꓰ ꓖꓶ ꓔꓲꓸ ꓬꓰˍ ꓟ ꓑ ꓑ ꓐꓰ ꓡꓳ ꓗꓶꓸ ꓘꓳ-ꓣꓳ-ꓠ ꓟ ꓬꓲ ꓙꓬ ꓛꓬ ꓠꓬꓲ ꓥꓪ ꓠꓴꓽ ꓟꓲ ꓠꓯ ꓡ ꓞꓳ ꓠꓬ ꓕꓲ ꓠꓬꓲ ꓣꓳꓽˍ ꓟꓲ ꓕꓲ ꓠꓬꓲ ꓛꓬ ꓗꓷ ꓢꓴ ꓥꓳ꓿ ꓟꓷꓽ ꓠꓷꓹ ꓫꓸ ꓕꓱ ꓬꓰ ꓥꓳꓽ ꓬꓲꓻ ꓛꓬ ꓢꓴ ꓥ ꓡꓳ꓿ ꓥꓪ ꓠꓴꓽ ꓝꓴꓲ ꓔꓯˍ ꓟꓲ ꓖꓽ ꓖꓶ ꓬꓰ ꓖꓶ ꓙꓽ ꓢꓲ ꓕꓱ ꓡꓱ ꓐꓹ ꓢꓲ ꓒꓽ ꓘꓶꓻ ꓫꓵꓽ ꓕꓱ ꓟ ꓘꓳ ꓣꓴˍ ꓕꓯ ꓥꓪ ꓠꓴꓽ ꓠꓬ ꓙꓵꓻ ꓠꓲꓹ ꓗꓪ ꓐꓰ ꓘꓳ ꓣꓴ ꓐ ꓡ ꓝꓲ꓿ ꓢꓲ ꓒꓽ ꓠꓬ ꓥꓪ ꓔꓯ ꓠꓲꓹ ꓠꓵ ꓟ ꓑꓶꓸ ꓓꓴ ꓕꓱ ꓡꓱ ꓫꓵꓽ ꓪꓴꓽ ꓓꓰˍ ꓟ ꓟꓲꓽ ꓬꓰ ꓓꓳ ꓡꓰˍ ꓐꓷ ꓐꓯˍ ꓟ ꓫꓸ ꓟꓳ ꓠꓲꓹ ꓗꓪ ꓐꓰ ꓘꓳ ꓣꓴ ꓐ ꓡ ꓝꓲ꓿ ꓮꓽ ꓙꓵ ꓢꓴ ꓔꓯ ꓶꓼ ꓟꓴ ꓙꓴ ꓖꓶ ꓙ ꓡꓯ꓿ ꓚꓬꓴ ꓢꓲ ꓒꓽ ꓬꓰ-ꓢꓴ ꓟꓲ ꓗꓪ ꓐꓰ ꓓꓬ ꓡꓳ꓿ ꓕꓱ ꓡꓱ ꓒꓬꓱꓼ ꓡ ꓝꓲ꓿